ꓠꓬꓲꓸ ꓠꓬꓲ ꓥꓯ ꓟꓲ ꓠꓯ ꓗꓪ ꓞꓳ ꓤ ꓒꓬꓱꓼ ꓡ ꓟ ꓬꓲ ꓔꓶ ꓙꓱꓼ ꓐꓯˍ ꓟ ꓕꓲ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓟꓲ ꓠꓯ ꓗꓪ ꓞꓳ ꓤ ꓒꓬꓱꓼ ꓡ ꓟ ꓬꓲ ꓔꓶ ꓙꓱꓼ ꓔꓯ ꓕꓲ ꓐꓱ ꓥꓯ ꓟꓲ ꓡꓲ ꓔꓬ ꓡꓳ꓿ ꓟꓬꓽ ꓠꓬꓲ ꓞꓳ ꓡꓰ ꓐꓴ ꓬꓲ ꓪꓽ ꓠꓲꓹ ꓫꓵˍ ꓟ ꓟꓬꓱꓽ ꓬꓰ ꓟꓬꓱꓽ ꓬꓰ ꓔꓶꓸ ꓕꓲ ꓟ ꓗꓪ ꓟꓶ ꓜ ꓗꓷ ꓡꓰˍ ꓠꓬ ꓝꓮꓲ ꓕꓲ ꓟꓬꓱꓽ ꓔꓯ ꓬꓰ ꓙꓰ꓿ ꓕꓲ ꓟꓬꓱꓽ ꓗꓪ ꓒꓴ ꓮꓽ ꓟꓬꓹ ꓟꓽ ꓪ ꓠꓬ ꓒꓴ ꓮꓽ ꓟꓬꓹ ꓪ ꓟ ꓟꓬꓱꓽ ꓔꓯ ꓬꓰ ꓙꓰ ꓕꓱ ꓡꓱ ꓬꓰ ꓢꓲ ꓬꓲ ꓪꓽ ꓜꓶꓻ ꓔꓯ ꓗꓸ ꓛꓲ ꓔꓬ ꓡꓳ꓿ ꓞꓳ ꓡꓱ ꓪꓴ ꓬꓲ ꓪꓽ ꓔꓶ ꓙꓱꓼ ꓥꓯ ꓒꓴ ꓪ ꓓꓴ ꓔꓯˍ ꓡꓰ ꓓꓴꓽ ꓙˍ ꓟ ꓪꓴꓸ ꓠꓬꓲ ꓕꓱ ꓡꓱ ꓬꓰ ꓔꓬ ꓟ ꓥ ꓡꓳ꓿ ꓪ ꓡ ꓟ ꓒꓴ ꓫꓵ ꓔꓯ ꓥꓯ ꓬꓲ ꓪꓽ ꓗꓸ ꓛꓲ ꓓꓴ ꓐꓱ ꓶ ꓣꓱꓽ ꓓꓴ ꓥ ꓢꓲ ꓞꓳ ꓡꓱ ꓪꓴ ꓠꓲꓹ ꓟ ꓗꓪ ꓕꓱ ꓡꓱ ꓬꓰˍ ꓟ ꓥꓯ ꓙꓲ ꓖꓴ ꓟꓽ ꓙꓳˍ ꓟ ꓔꓯ ꓬꓲ ꓪꓽ ꓟꓽ ꓢꓷ ꓔꓬ꓿ ꓢꓯꓸ ꓙꓳˍ ꓟ ꓕꓲ ꓙꓵꓹ ꓗꓪ ꓕꓱ ꓡꓱ ꓗꓸ ꓛꓲ ꓛꓲ ꓔꓬ ꓮꓸ ꓫꓵ ꓥꓯˍ ꓟꓲ ꓙꓬꓽ ꓫꓸ ꓓꓴ ꓟꓽ ꓙꓳ꓿ ꓗꓸ ꓛꓲˍ ꓟ ꓐꓰ ꓠꓲꓹ ꓘꓪ ꓫꓵ ꓓꓻˍ ꓟ ꓦꓬꓼ ꓠꓬꓲ ꓥꓳ ꓐꓯ ꓥꓯˍ ꓟꓲ ꓞꓲ ꓟꓳꓽ ꓡ ꓕꓯ ꓥꓯ ꓮ ꓡꓲ ꓕꓲ ꓣꓳ ꓥꓯˍ ꓟꓲ ꓬꓲ ꓬꓲ ꓢꓲ ꓙꓳˍ ꓟ ꓜꓶꓻ ꓔꓯ ꓠꓲꓹ ꓥꓳˍ ꓡꓳ꓿ ꓬꓲ ꓬꓲ ꓢꓲ ꓙꓳˍ ꓟ ꓞꓳ ꓤ ꓜꓶꓻ ꓐꓯˍ ꓟ ꓠꓬ ꓮ ꓡꓲ ꓫꓵꓽ ꓥ ꓡ꓿ ꓙꓲˍ ꓟ ꓟꓬꓱꓽ ꓔꓯ ꓬꓰ ꓢꓲ ꓡ ꓠꓹ ꓟ ꓣꓳꓽ ꓤ ꓣꓳꓽ ꓠꓱ ꓐꓴ ꓐꓱ ꓶ ꓒꓴꓽˍ ꓟ ꓕꓲ ꓫꓵꓽ ꓫꓵꓽ ꓛꓬꓹ ꓖꓶ ꓠꓽ ꓔ ꓟ ꓔꓯ ꓐꓰ ꓠꓲꓹ ꓫꓵˍ ꓟ ꓥ ꓡꓳ꓿ ꓖꓳ ꓕꓯ ꓢꓲ ꓣꓳꓽ ꓧꓪꓽ ꓗꓳ ꓓꓱ ꓡꓳꓹ ꓬꓰˍ ꓟ ꓬꓲ ꓙꓵꓹ ꓛꓲ ꓡ ꓕꓯ ꓥꓯˍ ꓟꓲ ꓥꓪ ꓤ ꓥꓪ ꓠꓱ ꓐꓴ ꓐꓱ ꓶ ꓥꓪ ꓢꓰ ꓕꓴ ꓗꓷꓳ ꓐꓰ ꓐꓯ ꓢꓲ ꓚꓲ ꓛꓬ ꓗꓹ ꓛꓲ ꓓꓴ ꓥꓳ꓿ ꓚꓲ ꓛꓬ ꓠꓲꓹ ꓘꓪ ꓫꓵ ꓓꓴ ꓥꓳ꓿ ꓞꓳ ꓡꓱ ꓕꓲ ꓐꓱ ꓥꓯ ꓕꓱ ꓡꓱ ꓢꓯꓼ ꓖꓶ ꓘꓶꓽ ꓔꓯ ꓟꓽ ꓠꓲꓹ ꓫꓵꓽ ꓡꓰ ꓟꓽ ꓢꓷ꓿ ꓖꓳ ꓡꓱ ꓐꓯ ꓥꓯˍ ꓟꓲ ꓥꓪ ꓠꓽ ꓙꓲˍ ꓟ ꓟꓬꓱꓽ ꓔꓯ ꓬꓰ ꓢꓲ ꓕꓲ ꓠꓬꓲ ꓟꓲ ꓡꓰ ꓕꓲ ꓠꓬꓲ ꓟꓲꓽ ꓕꓲ ꓙꓲ ꓡ ꓟ ꓔꓯ ꓮꓽ ꓘꓶꓽ ꓠꓲꓹ ꓥꓪ ꓡꓳ꓿ ꓙꓽ ꓟꓶ ꓗꓴꓸ ꓔ ꓢꓴ ꓞꓳ ꓡꓱ ꓐꓴ ꓕꓲ ꓐꓱ ꓠꓬ ꓥꓪ ꓡꓰ ꓢꓯꓼ ꓖꓶ ꓘꓶꓽ ꓔꓯ ꓠꓲꓹ ꓫꓵ ꓐꓷˍ ꓥꓳ꓿ ꓖꓳ ꓡꓱ ꓔ ꓟ ꓪꓴꓸ ꓠꓬꓲ ꓟꓲ ꓠꓯ ꓗꓪ ꓞꓳ ꓤ ꓒꓬꓱꓼ ꓡ ꓟ ꓬꓲ ꓔꓶ ꓙꓱꓼ ꓐꓯˍ ꓟ ꓠꓬ ꓣꓳꓽ ꓟꓬꓱꓽ ꓬꓰˍ ꓟ ꓟꓬꓱꓽ ꓮꓽ ꓙꓵ ꓠꓬ ꓙꓲˍ ꓟ ꓒꓬꓱꓼ ꓠ ꓗꓹ ꓡꓳ꓿ ꓟꓽ ꓙꓲˍ ꓟ ꓟꓬꓱꓽ ꓬꓰˍ ꓐꓷˍ ꓠꓬ ꓟꓲ ꓠꓯ ꓗꓪ ꓔꓬ ꓥ ꓟꓲ ꓬꓲ ꓬꓰ ꓢꓲ ꓟꓽ ꓙꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓡ ꓠꓹ ꓟ ꓕꓲ ꓫꓵꓽ ꓠꓽ ꓗꓪ ꓥ ꓟꓲ ꓡꓰ ꓫꓵꓽ ꓠ ꓡꓳ ꓖꓰ ꓓꓴ ꓬꓰ ꓡꓯ꓿ ꓮꓽ ꓙꓵ ꓢꓲ ꓧꓪ ꓧꓪ ꓔꓬ꓿